ꓟ ꓗꓪ ꓔꓯ ꓕꓯ ꓬꓲ ꓞꓳ ꓫꓵꓽ ꓔꓯ ꓫꓴꓹ ꓣꓴ ꓢꓴ ꓒꓲꓼ ꓡ ꓓꓴ ꓬꓲ ꓗꓪ ꓐꓰ ꓓꓵꓽ ꓙꓽ ꓟꓶ ꓓꓴ 42 ꓟ ꓬꓰ ꓬꓰ ꓢꓲ ꓠꓲ ꓬꓲ ꓠꓬ 120 ꓘꓳꓼ ꓕꓯ ꓟꓳ-ꓫꓲ ꓔꓯ ꓐꓹ ꓐ ꓪꓴ-ꓢ ꓡꓰ ꓟꓳ-ꓫꓲꓳ ꓠꓴ ꓫꓵꓻ ꓠꓹ ꓟ ꓬꓲ ꓚꓲ ꓛꓲ ꓡꓳ ꓪꓽ ꓚꓲ ꓗꓪ ꓓꓯ ꓬꓰ ꓢꓲ ꓫꓵꓻ ꓬꓰ ꓦ ꓐꓰ ꓕꓱ ꓡꓱ ꓐꓯ ꓗꓪ ꓛꓲ ꓖꓴ ꓢꓲ ꓠꓲ ꓟꓳ-ꓫꓲ ꓕꓱ ꓟ ꓠꓬ ꓪꓽ ꓚꓲ ꓗꓪ ꓓꓯ ꓢꓲ ꓠꓲ ꓠꓲꓹ ꓘꓪ ꓫꓵꓻ ꓬꓲꓼ ꓔ ꓗꓹ ꓛꓲ ꓢꓲ ꓠꓲ ꓬꓲ ꓠꓬ ꓟꓴꓽ ꓗꓪ ꓗꓴꓷꓼ ꓗꓪ ꓓꓯ ꓬꓰ ꓡꓳ꓿ ꓐꓯ ꓠꓲꓹ ꓫꓵˍ ꓟ ꓠꓬ ꓟꓳ-ꓫꓲ ꓕꓱ ꓟ ꓔꓯ 120 ꓗꓪ ꓛꓲ ꓪꓴ-ꓢ ꓔꓬ ꓝꓲˍ ꓡꓳ꓿ ꓮꓸ ꓫꓵ ꓔ ꓠꓲ 120 ꓟꓽ ꓗꓳꓸ ꓬꓰ ꓝꓲˍ ꓡꓳ꓿ ꓠꓳ-ꓪ ꓦꓬꓼ ꓠꓬꓲ ꓗꓳꓸ ꓬꓰ ꓗꓷ ꓗꓸ ꓠꓯꓸ ꓕꓯ ꓪꓴ-ꓢ ꓠꓬ ꓟꓲ ꓠꓯ ꓡ ꓞꓳ ꓐꓴ ꓔꓯ 120 ꓡꓰ ꓔꓬ ꓝꓲˍ ꓡꓳ꓿ ꓬꓲ ꓜꓲꓽ ꓖꓳ ꓟ ꓑꓳꓸ ꓓꓴ 120 ꓐꓲ ꓡ ꓟ ꓑꓳꓸ ꓓꓴ ꓪꓴ-ꓢ ꓡꓰ ꓠꓴ ꓔꓬ ꓟꓽ ꓓꓳ ꓠꓴ ꓓꓯ ꓡ ꓠ ꓗꓹ ꓥꓳ ꓐꓰ ꓕꓱ ꓡꓱ ꓫꓬꓻ ꓣꓴ ꓗꓷ ꓟ ꓥ ꓡꓳ꓿ ꓖꓳ ꓟ ꓑꓳꓸ ꓓꓴ ꓪꓴ-ꓢ ꓐꓯ ꓘꓶ ꓕꓱ ꓟ ꓔꓯ ꓑ ꓙꓽ ꓕꓯ ꓠꓴ ꓐꓱ ꓶ ꓢꓯꓼ ꓪ ꓒꓲꓼ ꓡ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓪꓴ-ꓢ ꓢꓲ ꓙꓰ ꓔ ꓟ ꓡ ꓞꓳ ꓔꓯ ꓪꓴ-ꓢ ꓠꓬ ꓮꓽ ꓔꓳ ꓔꓳ ꓟꓽ ꓫꓵ ꓝꓲ꓿ ꓖꓳ ꓟ ꓑꓳꓸ ꓓꓴ ꓠꓲꓹ ꓠꓵˍ ꓟ ꓟꓸ ꓟꓲ ꓕꓱ ꓟ ꓔꓯ ꓠ ꓠꓹ ꓔꓬ ꓢꓴ ꓡꓲ ꓢꓴ ꓬꓲꓼ ꓤ ꓠꓬꓲ ꓤ ꓐꓴ ꓪꓴ-ꓢ ꓦ ꓡꓱ ꓢꓴ ꓐꓴ ꓠꓴ ꓪꓽ ꓔꓯ ꓢꓯꓼ ꓖꓶ ꓠꓲꓹ ꓫꓵˍ ꓡꓳ꓿ ꓠꓴ ꓔꓯ ꓠꓬꓲꓸ ꓠꓬꓲ ꓗꓪ ꓛꓲ ꓪꓴ-ꓢ ꓟꓽ ꓫꓵ ꓝꓲ ꓢꓲ ꓕꓱ ꓟ ꓪꓴ-ꓢ ꓠꓴ ꓔꓯ ꓢꓲ ꓙꓰ ꓔ ꓟ ꓑꓳꓸ ꓓꓴ ꓥ ꓡꓳ꓿ ꓠꓸ ꓐ ꓠꓬꓲ ꓟꓲ ꓠꓯ ꓕꓲ ꓡꓳꓸ ꓡꓱ ꓗꓪ ꓪꓴ-ꓢ ꓟꓽ ꓦ ꓡꓱ ꓢꓴ ꓠꓲꓽ ꓖꓴ ꓢꓴ ꓟꓽ ꓙꓲ ꓢꓴ ꓞꓳ ꓙꓲꓽ ꓞꓳ ꓥꓶ ꓮꓽ ꓟꓬꓹ ꓙꓳˍ ꓟ ꓗꓳ ꓡꓳ ꓗꓪ ꓐꓰ ꓠꓴ ꓔꓯ ꓪꓴ-ꓢ ꓦ ꓡꓱ ꓢꓴ ꓗꓳ ꓡꓳ ꓗꓪ ꓪꓴ-ꓢ ꓦ ꓡꓱ ꓢꓴ ꓒꓲꓼ ꓡ ꓝꓲˍ ꓟ ꓕꓱ ꓟ ꓠꓬ ꓠꓸ ꓐ ꓠꓬꓲ ꓠꓴ ꓔꓯ ꓪꓴ-ꓢ ꓮ ꓟꓬ ꓛꓲ ꓠꓲꓹ ꓠꓵˍ ꓠꓴ ꓔꓯ ꓪꓴ-ꓢ ꓢꓲ ꓙꓰ ꓔ ꓟ ꓑꓳꓸ ꓓꓴ ꓥ ꓡꓳ꓿ ꓠꓸ ꓐ ꓢ ꓠꓬꓲꓸ ꓠꓬꓲ ꓗꓪ ꓛꓲ ꓠꓴ ꓔꓯ ꓛꓲ ꓒꓯꓹ ꓡꓯꓼ ꓒꓯꓹ ꓟꓽ ꓘꓳꓹ ꓬꓰ ꓝꓲ ꓟꓬ ꓛꓱꓼ ꓟꓽ ꓗꓷ ꓬꓰ ꓝꓲ ꓠꓴ ꓔꓯ ꓪꓴ-ꓢ ꓠꓬꓲ ꓙ ꓔ ꓙ ꓔꓬ ꓡꓳ꓿ ꓠꓴ ꓔꓯ ꓤꓲꓽ ꓙꓳ ꓟꓯꓻ ꓙꓳ ꓠꓹ ꓟ ꓐꓱ ꓶ ꓥ ꓟꓲ ꓪꓴ-ꓢ ꓠꓲꓹ ꓡꓶꓽ ꓙꓳ ꓡꓳ꓿ ꓖꓳ ꓟ ꓑꓳꓸ ꓓꓴ ꓪꓴ-ꓢ ꓠꓲꓹ ꓡꓶꓽ ꓠꓬ ꓠꓴ ꓔꓯ ꓮꓸ ꓫꓵ ꓔ ꓠꓲ ꓤꓲꓽ ꓙꓳ ꓟꓯꓻ ꓙꓳ ꓠꓲꓹ ꓫꓵ ꓫꓵˍ ꓡꓳ ꓐꓰ ꓐꓯ ꓕꓯ ꓠꓬ ꓬꓲ ꓠꓴ ꓔꓯ ꓡꓯꓼ ꓙꓱ ꓔ ꓟ ꓟꓲꓽ ꓐꓲ ꓘꓶꓽ ꓕꓯ ꓟ ꓬꓰ ꓠꓹ ꓟ ꓐꓱ ꓶ ꓤꓲꓽ ꓙꓳ ꓟꓯꓻ ꓙꓳ ꓝꓲˍ ꓟ ꓥ ꓡꓳ꓿ ꓖꓳ ꓟ ꓑꓳꓸ ꓓꓴ ꓕꓲ ꓧꓪꓹ ꓕꓲ ꓧꓪꓹ ꓣꓳ ꓔꓯ ꓤꓲꓽ ꓟꓽ ꓙꓳ ꓐꓰ ꓕꓱ ꓡꓱ ꓓꓵꓽ ꓙꓽ ꓟꓬꓽ ꓡ ꓕꓯ ꓕꓱ ꓟ ꓔꓯ ꓠꓴ ꓬꓰ-ꓢꓴ ꓟꓲ ꓗꓪ ꓐꓰ ꓕꓼ ꓩꓴ ꓖꓶ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓥꓪ ꓥ ꓟꓲ ꓗꓳꓸ ꓡ ꓟ ꓦꓬꓼ ꓠꓬꓲ ꓗꓪ ꓧꓪꓽ ꓠꓲꓹ ꓡꓶꓽ ꓗꓪ ꓐꓰ ꓓꓵꓽ ꓙꓽ ꓠꓬꓲ ꓠꓲ ꓐꓰ ꓐꓯ ꓕꓯ ꓠꓬ ꓥꓪ ꓠꓬ ꓮ ꓟꓶ ꓠꓬ ꓟꓲ ꓠꓯ ꓗꓪ ꓪꓳꓽ ꓔꓳ ꓫꓸ ꓙꓳ ꓠꓹ ꓟ ꓡ ꓞꓳ ꓟꓽ ꓥ꓿ ꓖꓳ ꓡꓱ ꓥ ꓟꓲ ꓪꓴ-ꓢ ꓢꓲ ꓙꓰ ꓔ ꓟ ꓡ ꓞꓳ ꓥ ꓟ ꓑꓳꓸ ꓓꓴ ꓫꓵꓻ ꓠꓹ ꓟ ꓮꓽ ꓟꓬꓹ ꓧꓪꓹ ꓓꓳꓹ ꓙꓳˍ ꓥ ꓟꓲ ꓟꓽ ꓫꓵ ꓝꓲ ꓝꓲ ꓠꓬꓲꓸ ꓠꓬꓲ ꓗꓪ ꓛꓲ ꓪꓴ-ꓢ ꓥꓪ ꓔꓯ ꓢꓯꓸ ꓝꓲˍ ꓡꓳ꓿ ꓕꓱ ꓟ ꓠꓬ ꓪꓴ-ꓢ ꓐꓯ ꓘꓶ ꓢꓲ ꓙ ꓟꓳ ꓙ ꓠꓹ ꓟ ꓐꓱ ꓶ ꓥꓪ ꓔꓯ ꓢꓲ ꓢꓯꓸ ꓔꓬ ꓝꓲˍ ꓡꓳ ꓐꓰ ꓥꓪ ꓕꓱ ꓡꓱ ꓜꓽ ꓝꓲˍ ꓡꓳ꓿ ꓖꓳ ꓟ ꓑꓳꓸ ꓓꓴ ꓣꓳ ꓕꓲ ꓘꓶꓽ ꓢꓷꓸ ꓠꓬ ꓕꓲ ꓘꓶꓽ ꓢꓷꓸ ꓙ ꓟꓳ ꓙ ꓡꓯ꓾ ꓕꓲ ꓣꓳ ꓛꓳ ꓕꓲ ꓣꓳ ꓢꓯꓼ ꓖꓶ ꓡꓯ ꓘꓳ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓟꓴꓽ ꓗꓪ ꓡꓯꓼ ꓫꓴ ꓪ ꓠꓹ ꓟ ꓐꓱ ꓶ ꓪꓴ-ꓢ ꓠꓬ ꓣꓳ ꓔꓯ ꓤꓲ ꓙꓳ ꓟꓯ ꓙꓳ ꓝꓲ ꓠꓲꓹ ꓫꓵˍ ꓡꓳ꓿ ꓖꓳ ꓟ ꓑꓳꓸ ꓓꓴ ꓤꓲ ꓟꓽ ꓙꓳ ꓐꓰ ꓐꓯ ꓫꓵꓽ ꓟ ꓓꓵꓽ ꓙꓽ ꓚꓱꓹ꓾ ꓤꓲ ꓟꓽ ꓙꓳ ꓐꓰ ꓐꓯ ꓫꓵꓽ ꓟ ꓬꓲꓼ ꓟꓬ ꓗꓪ ꓠꓴ ꓔꓯ ꓙꓳ ꓡ ꓡꓳ ꓐꓰ ꓐꓯ ꓕꓯ ꓠꓬ ꓧꓪꓸ ꓛꓲ ꓡ ꓕꓯ ꓪꓽ ꓘꓴ ꓢꓲ ꓠꓲ ꓕꓼ ꓘꓴ ꓖꓶ ꓐꓰ ꓬꓰ-ꓢꓴ ꓟꓲ ꓗꓪ ꓐꓰ ꓕꓼ ꓘꓴ ꓖꓶ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓔꓯ ꓥ ꓟꓲ ꓟꓲ ꓠꓯ ꓕꓱ ꓟ ꓗꓪ ꓡ ꓕꓯ ꓬꓲ ꓔꓯ ꓢꓰꓼ ꓠꓹ ꓟ ꓐꓱ ꓶ ꓦꓰ-ꓣꓳ ꓪ ꓔꓲ ꓠꓬ ꓢꓯꓼ ꓕꓵꓼˍ ꓡꓳ꓿ ꓖꓳ ꓡꓱ ꓥ ꓟꓲ ꓬꓲ ꓔꓯ ꓟꓽ ꓫꓵ ꓝꓲ ꓠꓹ ꓟ ꓐꓱ ꓶ ꓐꓹ ꓐ ꓪꓴ-ꓢ ꓡꓰ ꓟꓴꓽ ꓗꓪ ꓝꓲ ꓓꓴ ꓝꓲ ꓢꓲ ꓠꓲ ꓬꓰ ꓙ ꓡꓳ꓿ ꓝꓮꓲ ꓬꓲ ꓔꓯ ꓕꓱ ꓡꓱ ꓡꓯꓼ ꓐꓳ ꓔꓶꓸ ꓓꓴ ꓗꓪ ꓓꓯ ꓬꓰ ꓠꓹ ꓟ ꓙ ꓖꓴ ꓗꓪ ꓥ ꓟꓲ ꓪꓴ-ꓢ ꓔꓶ ꓙꓰ꓾ ꓐꓹ ꓐ ꓪꓴ-ꓢ ꓔꓶ ꓙꓰ ꓠꓬ ꓡꓯꓼ ꓐꓳ ꓔꓶꓸ ꓓꓴ ꓗꓪ ꓬꓲ ꓔꓯ ꓕꓱ ꓡꓱ ꓫꓵꓻ ꓠꓹ ꓟ ꓐꓱ ꓶ ꓔꓶ ꓙꓰ ꓬꓰ ꓔ ꓥ ꓟꓲ ꓖꓳ ꓟꓽ ꓥ ꓟ ꓗꓪ ꓪꓽ ꓚꓲ ꓗꓪ ꓐꓰ ꓬꓲ ꓔꓯ ꓡꓱꓸ ꓢꓲ ꓠꓲ ꓕꓱ ꓡꓱ ꓓꓵꓽ ꓩꓴ ꓗꓷ ꓢꓲ ꓠꓲ ꓫꓵꓻ ꓠꓹ ꓟ ꓐꓱ ꓶ ꓙꓴꓽ ꓬꓲ ꓓꓶꓽˍ ꓡꓳ꓿ ꓖꓳ ꓡꓱ ꓥ ꓟꓲ ꓐꓹ ꓐ ꓪꓴ-ꓢ ꓠꓬ ꓬꓰ-ꓢꓴ ꓔꓯ ꓟꓽ ꓫꓵ ꓝꓲ ꓬꓲ ꓔꓶ ꓙꓰ ꓗꓪ ꓡꓯ ꓧꓳꓽ ꓙꓰˍ ꓡꓳ꓿ ꓖꓳ ꓟ ꓑꓳꓸ ꓓꓴ ꓠꓬꓲꓸ ꓠꓬꓲ ꓟꓲ ꓠꓯ ꓗꓪ ꓔꓬ ꓕꓯ ꓪꓴ-ꓢ ꓔꓶ ꓙꓰ ꓠꓯꓸꓼ ꓗꓪ ꓣꓳ ꓠꓬ ꓔꓶꓹ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓓ-ꓪꓵ ꓕꓱ ꓟ ꓙ ꓖꓴ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓓ-ꓪꓵ ꓕꓱ ꓟ ꓥ ꓟꓲ ꓬꓲ ꓠꓬ ꓟꓯꓼ ꓓꓶꓽ ꓡꓯꓽ ꓘꓳˍ ꓡꓳ꓿ ꓬꓲ ꓕꓲ ꓜꓲ ꓗꓪ ꓟꓯꓼ ꓓꓶꓽ ꓡꓯꓽ ꓘꓳˍ ꓡꓳ꓿ ꓓꓵꓽ ꓙꓽ ꓠꓬꓲ ꓠꓲ ꓐꓲ ꓐꓯ ꓕꓯ ꓠꓬ ꓖꓳ ꓑꓳꓸ ꓛꓬ ꓗꓪ ꓐꓰ ꓑꓳ ꓩꓴ ꓡ ꓟ ꓑꓳ ꓢꓲ꓾ ꓖꓳ ꓑꓳꓸ ꓛꓬ ꓗꓪ ꓐꓰ ꓑꓳ ꓩꓴ ꓡ ꓟ ꓕꓱ ꓡꓱ ꓫꓵꓽ ꓡꓳ ꓩꓴ ꓡ ꓟ